RVA ꓡꓲ-ꓢꓴ-ꓢꓯꓼ ꓔꓯ ꓠ ꓡꓳꓸ ꓢꓰꓼ ꓗꓷ ꓔꓬ ꓢꓴ ꓕꓲ ꓟꓵ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓠꓬ ꓘꓴ ꓢꓳ ꓟꓴ ꓘꓳ ꓠꓯꓸꓼ ꓗꓪ ꓐꓰ 29 ꓫꓵꓽ ꓠꓽ ꓘꓴ ꓗꓪ ꓓꓴꓽ ꓙꓰ ꓪ꓿ ꓠꓬꓲꓸ ꓠꓬꓲ 10 ꓦ ꓟ 16 ꓠꓬꓲ 2022 ꓘꓳ ꓢꓲ ꓒ ꓦꓬꓼ ꓠꓬꓲ ꓗꓪ ꓪꓴꓸ ꓠꓹ ꓟ ꓢꓲꓽ ꓫꓬ ꓕꓳ ꓠꓬ ꓡꓴꓽ ꓘꓹ ꓕꓳ 18 ꓕꓱ 1 ꓝꓲꓸ ꓗꓪ ꓐꓰ 8 ꓝꓲꓸ ꓗꓪ ꓛꓲ ꓟꓸ ꓢꓲꓽ ꓥꓴ꓿ ꓬꓲ ꓪꓽ ꓠꓬ ꓮ ꓕꓯꓽˍ ꓟꓲ ꓠꓲꓹ ꓟ ꓟꓽ ꓙꓬ ꓡꓰ ꓡꓰ ꓪꓽ ꓘꓴ ꓠꓹ ꓟ ꓬꓰ-ꓢꓴ ꓡꓰ ꓔꓯ ꓥꓳꓽ ꓕꓱ ꓡꓱ ꓕꓲ ꓟ ꓐꓯ ꓖꓶˍ ꓡꓳ꓿ ꓡꓳ ꓒꓱ ꓕꓲ ꓟ ꓗꓪ ꓪꓴ-ꓢ ꓔꓯˍ ꓟꓲ ꓟꓽ ꓙꓳ꓾ ꓡ ꓞꓳ ꓔꓯˍ ꓟꓲ ꓟꓽ ꓒꓴˍ ꓟ ꓐꓯ ꓟꓴ ꓫꓬꓹ ꓒ ꓕꓲ ꓣꓳ ꓔꓬ ꓡꓳ꓿ ꓝꓮꓲ ꓡꓳ ꓒꓱ ꓖꓳ ꓕꓲ ꓟ ꓗꓪ ꓟꓶꓽ ꓛꓵꓽ ꓟˍ ꓟꓲ ꓕꓲ ꓣꓳ ꓔꓬ ꓡꓳ꓿ ꓬꓲ ꓠꓬ ꓮ ꓕꓯꓽˍ ꓟꓲ ꓢꓲ ꓒꓽ ꓖꓳ ꓕꓲ ꓣꓳ ꓔꓯ ꓙꓰ ꓢꓲ ꓥꓪ ꓔꓯ ꓔꓳꓹ ꓢꓴ ꓐꓴ ꓐꓰ ꓥꓪ ꓠꓬꓲꓽ ꓗꓴꓸ ꓚ ꓗꓪ ꓐꓯ ꓟꓴ ꓫꓬꓹ ꓖꓶ ꓡꓯ ꓐꓰ ꓔꓬ ꓡꓳ꓿ ꓬꓲ ꓪꓴꓸ ꓕꓯ ꓠꓬ ꓬꓲ ꓙꓵꓻ ꓠꓲꓹ ꓟꓽ ꓫꓵ꓿ ꓖꓳ ꓡꓱ ꓥ ꓟꓲ ꓗꓸ ꓠꓯꓸ ꓠꓬ ꓬꓲ ꓠꓽ ꓥꓪ ꓠꓬ ꓪꓴ-ꓢ ꓔꓯˍ ꓟꓲ ꓟꓽ ꓙꓳ꓾ ꓞꓳ ꓤ ꓔꓯˍ ꓟꓲ ꓟꓽ ꓒꓴꓽ ꓢꓴ ꓥ ꓟꓲ ꓟꓶꓽ ꓛꓵꓽ ꓟ ꓕꓱ ꓕꓲ ꓣꓳ ꓡꓰ ꓥꓪ ꓔꓯ ꓘꓶꓻ ꓡꓶꓽ ꓔꓬ ꓠꓬꓲ ꓥꓪ ꓡꓰ ꓬꓲ ꓐꓱ ꓶ ꓐꓯ ꓟꓴ ꓫꓬꓹ ꓖꓶˍ ꓥꓳ꓿ ꓟꓽ ꓥ ꓠꓬ ꓬꓲ ꓟꓽ ꓠꓽ ꓠꓽ ꓡ ꓔꓬ ꓟ ꓗꓪ ꓐꓰ ꓥꓪ ꓪꓴꓽ ꓧꓶ ꓓꓴ ꓗꓷ ꓡꓰˍ ꓥꓳ ꓐꓰ ꓓꓴꓽ ꓙˍ ꓡꓳ ꓐꓯˍ ꓡꓳ꓿ ꓝꓮꓲ ꓢꓲ ꓒꓽ ꓡꓰ ꓟꓽ ꓙꓲ ꓟꓽ ꓜꓳꓽˍ ꓟ ꓐꓯ ꓟꓴ ꓫꓬꓹ ꓒ ꓖꓳ ꓟ ꓐꓯˍ ꓟ ꓔꓯ ꓚꓵ ꓔ ꓪꓴ-ꓢ ꓠꓽ ꓟꓳꓼ ꓡꓳ ꓢ ꓘꓪ ꓬꓲ ꓔꓯ ꓓꓰꓽ ꓔꓬ ꓟ ꓢꓲ ꓔ ꓢꓴ ꓐꓴ ꓐꓱ ꓶ ꓪ ꓜꓲ ꓠꓲꓹ ꓞꓹ ꓔꓱꓹ ꓜꓳꓽˍ ꓟ ꓐꓯ ꓟꓴ ꓞꓷꓹ ꓖꓶ ꓡ ꓥꓳ ꓟꓽ ꓥ ꓡ꓿ ꓠꓴ ꓪꓽ ꓔꓯ ꓥꓪ ꓐꓯ ꓖꓶˍ ꓠꓬꓲ ꓬꓲ ꓠꓬ ꓬꓲ ꓪꓽ ꓔꓯ ꓮꓸ ꓟꓲꓸ ꓟꓲꓸ ꓔꓱꓹ ꓜꓳꓽˍ ꓟ ꓐꓯ ꓟꓴ ꓞꓷꓹ ꓖꓶ ꓥꓳ꓿ ꓖꓳ ꓡꓱ ꓥ ꓟꓲ ꓡꓽ ꓞꓳ ꓮꓸ ꓐꓲ ꓡ ꓕꓯ ꓟꓲ ꓠꓯ ꓗꓪ ꓙꓵꓻ ꓠꓲꓹ ꓧꓪ ꓟꓶˍ ꓥꓳ ꓪꓽ ꓐꓯˍ ꓡꓳ꓿ ꓮꓽ ꓟꓶ ꓪꓴꓽ ꓗꓷ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓠꓬꓲꓸ ꓠꓬꓲ ꓢꓲꓽ ꓫꓬ ꓕꓳ ꓶ ꓗꓪ ꓢꓲ ꓒꓽ ꓬꓰ-ꓢꓴ ꓙꓲ-ꓢꓴ ꓡꓰ ꓣꓳ ꓔꓯ ꓐꓯ ꓟꓸ ꓖꓶ ꓡ ꓟ ꓠꓬ ꓟꓽ ꓠꓽ ꓠꓽ ꓮ ꓕꓯ ꓥ ꓟꓲ ꓪꓽ ꓘꓴ ꓠꓹ ꓟ ꓣꓳ ꓔꓯ ꓟꓸ ꓖꓶ ꓡ ꓟ ꓥ ꓡꓳ꓿ ꓢꓲꓽ ꓫꓬ ꓕꓳ ꓶ ꓗꓪ ꓟꓶꓽ ꓛꓵꓽ ꓟ ꓕꓲ ꓣꓳˍ ꓐꓰ ꓟꓽ ꓔꓱꓹ ꓟꓽ ꓜꓳꓽˍ ꓟ ꓐꓯ ꓟꓴ ꓫꓬꓹ ꓒ ꓕꓲ ꓣꓳ ꓔꓯ ꓥꓳꓽ ꓔꓯ ꓣꓳ ꓔꓯ ꓟꓸ ꓖꓶ ꓡ ꓟ ꓥ ꓡꓳ꓿ ꓣꓳ ꓕꓲ ꓧꓪꓹ ꓧꓪ ꓪꓴ-ꓢ ꓔꓯ ꓪꓽ ꓘꓴˍ ꓥ ꓟꓲ ꓣꓳ ꓪꓽ ꓘꓴˍ ꓟ ꓟ ꓔꓯ ꓪꓴ-ꓢ ꓡꓰ ꓟꓽ ꓖꓶ ꓡ ꓟ ꓙꓵꓻ ꓗꓪ ꓣꓳ ꓠꓬ ꓠꓲꓹ ꓟ ꓐꓬ ꓡꓰ ꓢꓲ ꓪꓴ-ꓢ ꓔꓯ ꓪꓽ ꓟꓽ ꓘꓴ ꓗꓷ ꓡꓰˍ ꓟ ꓥ ꓟꓲ ꓮꓽ ꓟꓬꓹ ꓧꓪꓹ ꓙꓳˍ ꓟ ꓥ ꓡꓳ꓿ ꓠꓬꓲꓸ ꓠꓬꓲ ꓢꓲꓽ ꓫꓬ ꓕꓳ ꓶ ꓗꓪ ꓣꓳ ꓔꓯ ꓟꓸ ꓖꓶ ꓡ ꓟ ꓠꓬ ꓪꓴ-ꓢ ꓔꓯ ꓮ ꓕꓯ ꓥ ꓟꓲ ꓪꓽ ꓘꓴ ꓢꓲ ꓠꓬꓲ ꓟꓽ ꓠꓽ ꓠꓽ ꓶꓼ ꓓꓲꓽ ꓠꓹ ꓟ ꓣꓳ ꓔꓯ ꓟꓸ ꓖꓶ ꓡ ꓟ ꓥ ꓡꓳ꓿ ꓪꓴ-ꓢ ꓠꓬ ꓣꓳ ꓓꓰꓽˍ ꓟ ꓚꓱꓹ ꓔꓯ ꓣꓳ ꓐꓱ ꓶ ꓙꓲˍ ꓟ ꓬꓲ ꓙꓵꓻ ꓗꓪ ꓣꓳ ꓐꓱ ꓶ ꓪꓴ-ꓢ ꓡꓰ ꓖꓶ ꓡ ꓟ ꓥꓳ ꓐꓰ ꓢꓲ ꓒꓽ ꓬꓰ-ꓢꓴ ꓙꓲ-ꓢꓴ ꓡꓰ ꓣꓳ ꓔꓯ ꓐꓯ ꓖꓶ ꓡ ꓟ ꓥ ꓡꓳ꓿ ꓣꓳ ꓟꓲ ꓠꓯ ꓗꓪ ꓢꓳ ꓙꓳ ꓢꓯꓸ ꓔꓬ ꓟ ꓙꓵꓻ ꓗꓪ ꓣꓳ ꓬꓰˍ ꓟ ꓮꓽ ꓙꓵ ꓔꓯ ꓠꓴ ꓠꓲꓹ ꓡꓰ ꓣꓱꓽ ꓢꓲ ꓠꓬꓲ ꓣꓳ ꓒ ꓕꓲ ꓗꓪ ꓔꓬ ꓢꓴ ꓬꓲꓼ ꓤ ꓠꓬꓲ ꓤ ꓐꓴ ꓣꓳ ꓔꓯ ꓬꓰ ꓥꓳꓽ ꓡꓰˍ ꓟ ꓝꓴꓲ ꓔꓯ ꓖꓼ ꓖꓶ ꓢꓲ ꓠꓬꓲ ꓣꓳ ꓠꓴ ꓠꓲꓹ ꓡꓰ ꓧꓳꓽ ꓪꓴꓸ ꓟꓴ ꓠꓹ ꓟ ꓖꓳ ꓟ ꓡꓰ ꓟꓽ ꓞꓲ ꓣꓳ ꓕꓲ ꓠꓬꓲ ꓡꓰ ꓕꓲ ꓠꓬꓲ ꓪꓴ-ꓢ ꓔꓯ ꓮ ꓕꓯ ꓥ ꓟꓲ ꓪꓽ ꓘꓴ ꓢꓲ ꓠꓬꓲ ꓣꓳ ꓘꓳ ꓣꓴ ꓟꓶˍ ꓟ ꓙꓵꓻ ꓠꓲꓹ ꓔꓯ ꓕꓲ ꓠꓬꓲ ꓡꓰ ꓕꓲ ꓠꓬꓲ ꓪꓴꓽ ꓟꓴ ꓡ ꓠꓹ ꓟ ꓐꓱ ꓢꓯꓼ ꓕꓴ ꓙꓲ ꓡꓯ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓠꓻ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿